ꓕꓲ ꓑ ꓠꓬ ꓟꓳꓻ ꓓꓳ ꓡꓳꓸ ꓔꓬ ꓡꓳ꓿ ꓙꓲ ꓔꓲ ꓗꓪ ꓖꓲ ꓠꓹ ꓖꓴ ꓕꓱ ꓟ ꓠꓽ ꓗ ꓣ ꓟ ꓕ ꓫꓱ ꓒꓲ ꓟꓳ ꓟ ꓗꓪ ꓜꓲꓽ ꓙꓰ ꓓꓳ ꓥ ꓪ ꓐꓰ ꓓ꓿ ꓕꓱ ꓗꓪ ꓠꓬ ꓘꓰꓽ ꓗꓪ ꓘꓰꓽ ꓡ ꓡꓰ ꓕꓱ ꓗꓪ ꓓꓯ ꓠꓹ ꓙꓲ ꓗꓪ ꓙꓲ ꓢꓴ ꓠꓹ ꓔꓲ ꓚ ꓦ ꓟ ꓠꓬ KFC ꓗꓪ ꓙꓳ ꓐ ꓟꓶ ꓜꓽ ꓡ ꓬꓰ ꓥ ꓐ꓿ ꓢꓲ ꓠꓲ ꓗꓷ ꓛꓲ ꓓꓳ ꓡ ꓢꓲ ꓠꓲ ꓗꓷ ꓛꓲ ꓐꓱ ꓟ ꓘꓴ ꓠꓯ ꓞꓲ ꓪ ꓡ ꓢꓲ ꓬꓰ ꓔꓯ ꓗꓪ ꓠꓯ ꓞꓲ ꓬꓰ ꓓꓳ ꓡ ꓠꓽ ꓙꓲ ꓙꓲ ꓒꓲ ꓐꓱ ꓙꓳ ꓥ ꓪꓰ ꓕꓲ ꓒꓵꓽ ꓪ ꓕꓲ ꓠꓬꓲ ꓞꓲ ꓕꓲ ꓠꓬꓲ ꓕꓲ ꓔꓯ ꓑ ꓟ ꓕꓲ ꓚ ꓗꓷ ꓛꓲ ꓡ ꓔꓯ ꓟꓲ ꓛꓲ ꓕꓲ ꓚ ꓠꓬꓲ ꓙꓲ ꓙꓲ ꓟꓴ ꓟ ꓐꓯ ꓞꓲ ꓜꓲ ꓬꓰ ꓜꓲ ꓬꓰ ꓔꓳ ꓘꓰꓹ ꓪꓴ ꓫꓸ ꓔꓳ ꓗꓴ ꓕꓲ ꓠꓬꓲ ꓕꓲ ꓠꓬꓲ ꓕꓲ ꓖꓪ ꓙꓳ ꓤ ꓙꓲ ꓙꓲ ꓗ ꓡ ꓤ ꓠꓯ ꓕꓲ ꓗꓪ ꓠꓬꓲ ꓕꓲ ꓐꓶ ꓕꓲ ꓖꓲ ꓬꓰ ꓠꓯ ꓕꓲ ꓐꓶ ꓗꓪ ꓠꓬ ꓕꓲ ꓕꓶ ꓠ ꓖꓲ ꓠꓯ ꓔ ꓢꓴ ꓔꓯ ꓪꓴꓸ ꓖꓲ ꓝꓲ ꓪ ꓠꓬꓲ ꓐꓯ ꓣꓱꓽ ꓫꓬ ꓟꓴ ꓗꓪ ꓠꓬꓲ ꓮ ꓡꓲ ꓟ ꓔ ꓔꓯ ꓗꓪ ꓠꓬꓲ ꓬꓰ ꓪ ꓕꓲ ꓗꓪ ꓠꓬꓲ ꓪ ꓕꓲ ꓐꓶ ꓦꓲ ꓪ ꓠꓬꓲ ꓦꓲ ꓠꓽ ꓡ ꓕꓲ ꓗꓪ ꓠꓬꓲ ꓠꓬꓲ ꓕꓲ ꓕꓲ ꓪ ꓗꓪ ꓕꓲ ꓢꓲ ꓬꓰ ꓪ ꓐꓯ ꓞꓲ ꓒꓯꓹ ꓟꓲ ꓠꓽ ꓐꓯ ꓗꓪ ꓕꓽ ꓟ ꓢꓲ ꓢꓲ ꓥꓪ ꓓꓳ ꓡ ꓐꓰ ꓫꓵꓽ ꓙ ꓦ ꓠꓬꓲ ꓐꓯ ꓞꓲ ꓠꓽ ꓕꓲ ꓗꓪ ꓖꓶ ꓓꓲꓽ ꓙꓲ ꓢ ꓐꓯ ꓠꓬꓲ ꓓꓲꓽ ꓙꓲ ꓢ ꓙꓲ ꓗꓷ ꓖꓬ ꓢꓲ ꓥ ꓞꓳ ꓙ ꓠꓽ ꓠꓬꓲ ꓠꓬꓲ ꓢꓲ ꓥ ꓪꓴꓸ ꓠꓽ ꓔꓳ ꓖꓶ ꓙꓲ ꓙꓲ ꓙꓳ ꓢ ꓖꓶ ꓕꓲ ꓑ ꓠꓲ ꓜꓽ ꓪꓴꓸ ꓜꓽ ꓜꓽ ꓕꓲ ꓗꓪ ꓗꓪ ꓚꓳ ꓖꓬ ꓥ ꓐꓯ ꓓ ꓪꓴꓸ ꓬꓰ ꓕꓲ ꓗꓪ KFC ꓓꓽ ꓠꓽ ꓖꓶ ꓮꓽ ꓓꓳ ꓬꓲ ꓢꓲ ꓠꓬꓲ ꓥ ꓕꓲ ꓟ ꓜꓽ ꓓꓴ ꓡ ꓬꓰ ꓡꓲ ꓢ ꓟ ꓬꓲ ꓫꓵꓸ ꓠꓽ ꓠꓲ ꓗꓪ ꓬꓲ ꓘꓶꓽ ꓡꓳꓸ ꓠꓬ ꓡꓲ ꓢ ꓪꓴꓸ ꓬꓰ ꓙꓲ ꓠꓽ ꓠꓲ KFC ꓟ ꓕꓲ ꓙꓲ ꓡꓳꓸ ꓡꓳꓸ ꓡꓰ ꓟ ꓖꓬ ꓪ꓿ ꓕꓲ ꓑ ꓠꓲ ꓥ ꓠꓴ ꓮꓽ ꓙꓵ ꓣꓳ ꓠꓽ ꓔ ꓓꓴ ꓣꓳ ꓓꓴ ꓪ꓿ ꓠꓲ ꓟ ꓠꓲ ꓡ ꓧꓳ ꓥꓳ ꓦꓲ ꓗꓪ ꓡ ꓠꓹ ꓗꓪ ꓖꓶ ꓡꓰ ꓫꓵ ꓓꓰ ꓟꓴ ꓩ ꓡ ꓓꓴ ꓐꓯ ꓓꓴ ꓮꓽ ꓢꓯꓼ ꓗꓪ ꓗꓪ꓿ See you next video.